ꓕꓲ ꓟꓵ ꓡꓰ ꓕꓲ ꓟꓽ ꓗꓪ ꓔꓬ ꓟ ꓠꓲꓹ ꓠꓹ ꓟ ꓮ ꓐꓽ ꓟ ꓬꓲꓼ ꓤ ꓠꓬꓲ ꓤ ꓐꓴ꓾ ꓮꓽ ꓙꓵ ꓢꓴ ꓔꓯ ꓠꓬꓲꓸ ꓠꓬꓲ ꓝꓮꓲ ꓕꓲ ꓧꓶꓹ ꓧꓪ ꓧꓪ ꓐꓰ ꓑꓯꓹ ꓩꓴ ꓡ ꓥꓳ꓿ ꓠꓬꓲꓸ ꓠꓬꓲ ꓥꓪ ꓢꓶ ꓙ ꓟꓳ ꓙ ꓠꓲꓹ ꓫꓵˍ ꓟ ꓥꓯ ꓣꓳ ꓮ ꓡꓲ ꓓꓴꓽ ꓙ ꓮ ꓡꓲ ꓬꓰ ꓐ ꓡ ꓥꓳ ꓐꓯˍ ꓟ ꓕꓱ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓟꓲ ꓠꓯ ꓗꓪ ꓠꓬ ꓣꓳ ꓮ ꓡꓲ ꓓꓴꓽ ꓙ ꓟ ꓮ ꓡꓲ ꓬꓰ ꓐ ꓡ ꓥꓳ꓿ ꓖꓳ ꓡꓱ ꓐꓯ ꓥ ꓟꓲ ꓣꓳ ꓢꓯꓼ ꓕꓴ ꓠꓲꓹ ꓟꓽ ꓙꓳˍ ꓥꓯ ꓣꓳ ꓮ ꓟꓬ ꓗꓪ ꓛꓲ ꓓꓴꓽ ꓙ ꓡ ꓐꓯ ꓥ ꓟꓲ ꓮ ꓔꓳˍ ꓡꓰ ꓥ ꓡꓳ꓿ ꓠꓴ ꓬꓰ ꓐ ꓡ ꓟ ꓕꓲ ꓫꓵꓽ ꓔꓯ ꓥꓪ ꓬꓰ ꓟꓽ ꓗꓴꓸ ꓥꓪ ꓬꓰ ꓟꓽ ꓘꓴꓽ ꓐꓰ ꓠꓴ ꓠꓲꓹ ꓟ ꓗꓪ ꓕꓱ ꓡꓱ ꓙ ꓟꓶ ꓗꓷ ꓥꓯ ꓠꓴ ꓓꓴꓽ ꓙ ꓙꓱ ꓮꓽ ꓙꓵ ꓥꓯ ꓐꓬ ꓡꓰ ꓡ ꓥꓳ꓿ ꓖꓳ ꓟ ꓡꓰ ꓐꓰ ꓠꓴ ꓠꓯꓸꓼ ꓗꓪ ꓢꓷꓸ ꓡ ꓟ ꓠꓴ ꓠꓯꓸꓼ ꓗꓪ ꓗꓴꓸ ꓡ ꓟ ꓮꓸ ꓫꓵ ꓥꓯ ꓟꓲ ꓟꓽ ꓙꓳ꓿ ꓮ ꓡꓲꓳ ꓐꓯ ꓠꓬ ꓣꓳ ꓠꓬ ꓣꓳ ꓓꓴꓽ ꓙˍ ꓟ ꓡꓰ ꓐꓰ ꓬꓰ ꓐ ꓡ ꓡꓳ꓿ ꓠꓴ ꓚꓲ ꓛꓬ ꓠꓴ ꓥꓪ ꓬꓰ ꓟꓽ ꓗꓴꓸ ꓥꓪ ꓬꓰ ꓟꓽ ꓘꓴꓽ ꓓꓴꓽ ꓙˍ ꓠꓬ ꓣꓳ ꓮ ꓡꓲ ꓓꓴꓽ ꓙˍ ꓟ ꓡꓰ ꓐꓰ ꓮ ꓡꓲ ꓗꓷ ꓡ ꓥꓳ꓿ ꓣꓳ ꓠꓬ ꓣꓳ ꓓꓴꓽ ꓙˍ ꓟ ꓕꓯꓽ ꓢꓲ ꓬꓰ ꓐ ꓡ ꓡꓳ꓿ ꓣꓳ ꓮ ꓡꓲ ꓓꓴꓽ ꓙ ꓮ ꓡꓲ ꓣꓳ ꓬꓰ ꓐ ꓡ ꓟ ꓥ ꓡꓳ꓿ ꓖꓳ ꓡꓱ ꓠꓬꓲ ꓣꓳ ꓓꓴꓽ ꓙ ꓚꓱꓹ ꓔꓯ ꓮꓽ ꓟꓴ ꓟꓴ ꓛꓬꓻ ꓢꓷ ꓟꓲꓽ ꓬꓲꓼ ꓓꓴ ꓬꓲ ꓡꓯ꓿ ꓣꓳ ꓓꓴꓽ ꓙ ꓚꓱꓹ ꓕꓲ ꓟ ꓔꓯ ꓕꓲ ꓠꓶꓸ ꓛꓬꓻ ꓔ ꓠꓬ ꓕꓲ ꓠꓶꓸ ꓗꓷ ꓡ ꓥꓳ꓿ ꓠꓴ ꓓꓴꓽ ꓙ ꓚꓱꓹ ꓕꓲ ꓟ ꓔꓯ ꓮꓽ ꓟꓴ ꓟꓴ ꓛꓬꓻ ꓔ ꓠꓬ ꓮꓽ ꓟꓴ ꓟꓴ ꓠꓴ ꓢꓯꓼ ꓕꓴ ꓐ ꓡ ꓥꓳ꓿ ꓟꓲꓽ ꓬꓲꓼ ꓐ ꓡ ꓥꓳ꓿ ꓕꓲ ꓡꓰ ꓠꓴ ꓢꓯꓼ ꓕꓴ ꓟ ꓚꓵ ꓗꓪ ꓠꓬ ꓫꓸ ꓙꓵ ꓓꓴ ꓠꓬ ꓙꓳˍ ꓡ ꓥꓳ꓿ ꓫꓸ ꓙꓵ ꓓꓴ ꓠꓬ ꓣꓳ ꓐꓱ ꓶ ꓙ ꓖꓴ ꓥꓳ꓿ ꓣꓳ ꓐꓱ ꓶ ꓙꓲ ꓖꓴ ꓙꓳˍ ꓥꓳ꓿ ꓟꓲ ꓠꓯ ꓕꓱ ꓟ ꓗꓪ ꓫꓸ ꓓꓴ ꓟꓽ ꓔꓳꓹ ꓜꓳꓽ ꓢꓴ ꓕꓲ ꓣꓳ ꓥ ꓟꓲ ꓟꓽ ꓙꓳ꓿ ꓖꓳ ꓡꓱ ꓐꓯ ꓥ ꓟꓲ ꓫꓸ ꓓꓴ ꓕꓲ ꓟ ꓔꓯ ꓡꓳꓹ ꓡꓰ ꓠꓹ ꓟ ꓧꓪꓸ ꓖꓰ ꓠꓹ ꓟ ꓠꓽ ꓣꓳ ꓢꓯꓼ ꓕꓴ ꓠꓹ ꓔ ꓟ ꓥ ꓡꓳ꓿ ꓣꓳ ꓠꓯꓸꓼ ꓗꓪ ꓫꓸ ꓓꓴ ꓮꓸ ꓔꓲꓸ ꓤ ꓙꓳˍ ꓟ ꓔꓯ ꓥꓪ ꓠꓯꓸꓼ ꓗꓪ ꓠꓽ ꓫꓸ ꓓꓴ ꓟꓬꓽ ꓓꓴˍ ꓓꓰꓽ ꓮꓽ ꓟꓬꓹ ꓗꓪ ꓛꓲ ꓙꓳˍ ꓐꓯ ꓢꓲ ꓠꓴ ꓠꓲꓹ ꓟ ꓕꓽ ꓐꓬ ꓡꓰ꓿ ꓠꓴ ꓠꓲꓹ ꓟ ꓐꓬ ꓡꓰˍ ꓐꓯ ꓠꓬ ꓠꓴ ꓓꓴꓽ ꓙˍ ꓪꓽ ꓡꓰ ꓟꓽ ꓛꓱꓼ ꓡ꓿ ꓠꓴ ꓙꓽ ꓟꓶ ꓦ ꓟ ꓔꓶ ꓙꓱꓼ ꓔꓯ ꓟꓽ ꓛꓵꓼ ꓡ꓿ ꓖꓳ ꓡꓱ ꓔ ꓟ ꓪꓴꓸ ꓠꓬꓲ ꓣꓳ ꓠꓯꓸꓼ ꓗꓪ ꓮꓽ ꓟꓬꓹ ꓗꓪ ꓛꓲ ꓫꓸ ꓓꓴ ꓙꓳˍ ꓡ ꓡ ꓐꓯ ꓡꓰ ꓠꓲꓹ ꓟ ꓕꓽ ꓐꓬ ꓡꓰ꓿ ꓠꓲꓹ ꓟ ꓟꓽ ꓙꓬ ꓙꓬ ꓢꓯꓼ ꓕꓴ ꓢꓲ ꓠꓬꓲ ꓣꓳ ꓔꓶ ꓙꓱꓼ ꓕꓱ ꓟ ꓔꓯ ꓪ ꓠꓹ ꓟ ꓢꓯꓼ ꓕꓴ ꓙꓰ ꓓꓴ ꓬꓲ ꓡꓯ꓿ ꓠ ꓡꓳ ꓘꓳ ꓣꓴ ꓢꓲ ꓪꓴꓽ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ꓿